ꓠꓬꓲ ꓠꓬꓲ ꓟ ꓢꓲ ꓫꓬ ꓓꓳ ꓶ ꓝꓲ ꓠꓬ ꓟ-ꓕꓲ ꓓꓳ ꓶ 1 ꓕꓱ 18 ꓝꓲ ꓗꓪ ꓐꓰ 24 ꓝꓲ ꓗꓪ ꓛꓲ ꓥ ꓡꓳ꓿ ꓬꓰ-ꓢꓴ ꓙꓲ-ꓢꓴ ꓦꓵꓻ ꓡ ꓟ ꓚ ꓟꓲ ꓠꓬ ꓕꓱ ꓡꓱ ꓥꓳ꓿ ꓟ-ꓡꓲ ꓠꓬ ꓬꓳ-ꓢꓶ ꓔꓯ ꓠꓲꓹ ꓒꓴ ꓗꓷ ꓗꓸ ꓠꓯ ꓬꓲ ꓪꓽ ꓟꓽ ꓞꓳ ꓡꓰ ꓧꓳ ꓢꓲ ꓕꓯ ꓟ-ꓡꓲ ꓠꓬ ꓢꓲ ꓫꓬ ꓟ ꓦ ꓪꓽ ꓠꓬꓲ ꓟ ꓗꓪ ꓐꓰ ꓬꓲ ꓖꓳ ꓓꓱ ꓗꓪ ꓢ ꓠꓱ ꓶꓻ ꓡꓰ ꓡꓳ꓿ ꓬꓲ ꓤ ꓖꓴ ꓬꓳ-ꓢꓶ ꓠꓬ ꓓꓵꓹ ꓢꓳꓽ ꓢꓲ ꓕꓲ ꓣꓳ ꓥ ꓢꓲ ꓟ-ꓡꓲ ꓔꓯ ꓞꓳ ꓜꓴꓻ ꓟꓲꓽ ꓙꓰ ꓗꓪ ꓫꓸ ꓔꓴ ꓡꓲ ꓝꓲ ꓠꓲꓹ ꓟꓽ ꓫꓵ ꓠꓬꓲ ꓬꓲ ꓔꓯ ꓘꓳ ꓫꓱ ꓫꓱ ꓒꓲꓹ ꓗꓷ ꓠꓹ ꓟ ꓓꓳꓽ ꓙ ꓡꓳ꓿ ꓬꓲ ꓕꓱ ꓡꓱ ꓓꓳꓽ ꓙ ꓞꓰꓹ ꓗꓷ ꓗꓸ ꓠꓯ ꓢꓲ ꓒꓽ ꓞꓲ ꓓꓴ ꓕꓲ ꓣꓳ ꓬꓲ ꓔꓯ ꓬꓲ ꓟꓬ ꓗꓪ ꓟꓳꓸ ꓖꓶ ꓡ ꓢꓲ ꓓ-ꓪꓵ ꓞꓲꓼ ꓤ ꓡꓰ ꓤ ꓬꓳ-ꓢꓶ ꓟ-ꓡꓲ ꓐꓰ ꓝꓴꓲ ꓡꓰ ꓘꓳ ꓠꓹ ꓟ ꓕꓽ ꓓꓳꓽ ꓙ ꓟꓬ꓿ ꓮ ꓡꓲꓳ ꓐꓰ ꓠꓬ ꓬꓲ ꓠꓽ ꓢꓲ ꓫꓬ ꓟ ꓦ ꓗꓪ ꓐꓰ ꓤ ꓠꓱ ꓶꓻ ꓡꓰ ꓟ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓤ ꓖꓳ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓙꓱ ꓓꓳ ꓡ ꓠ ꓗꓹ ꓢꓴ ꓥ ꓠꓬꓲ ꓠꓴ ꓠꓬ ꓬꓲ ꓔꓯ ꓬꓰ-ꓢꓴ ꓟꓬꓱ ꓖꓶ ꓠ ꓗꓹ ꓡꓳ ꓐꓯ ꓡꓳ꓿ ꓕꓱ ꓟꓬ ꓫꓵ ꓒꓬꓱꓼ ꓡ ꓟ ꓠꓬ ꓢꓲ ꓒꓽ ꓡꓰ ꓬꓲ ꓟꓷꓽ ꓠꓷꓹ ꓝꓸ ꓢꓴ ꓗꓪ ꓐꓰ ꓠ ꓠꓹ ꓤ ꓥꓳ ꓡꓰ ꓛꓲ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓪꓽ ꓡꓰ ꓬꓲ ꓔꓯ ꓬꓲ-ꓟ-ꓠꓴ-ꓡꓲ ꓟꓬꓱ ꓖꓶ ꓥꓳ ꓐꓰ ꓐꓰ ꓔ ꓟ ꓐꓲ ꓡꓰ ꓞꓲ ꓠꓹ ꓟ ꓥ ꓡꓳ꓿ ꓬꓳ-ꓢꓶ ꓬꓲ ꓟꓳꓻ ꓧꓪ ꓛꓲ ꓡ ꓠꓬ ꓢꓲ ꓒꓽ ꓬꓲ ꓞꓲ ꓓꓴ ꓡꓰ ꓐꓯ ꓟ ꓔꓯ ꓛꓳ ꓢꓲ ꓟ-ꓡꓲ ꓔꓯ ꓬꓲ ꓦꓲ ꓢꓲ ꓟ ꓬꓲ ꓠꓹ ꓟ ꓬꓲ ꓦꓲ ꓗꓪ ꓦꓳ ꓔꓲ ꓙꓰ ꓡꓳ꓿